ꓧꓪ ꓠꓬꓲ ꓠꓬꓲ ꓔꓶ ꓫꓵ ꓔꓶ ꓙꓰ ꓔꓶ ꓟ ꓚꓴ ꓔꓯ ꓐꓯ ꓟꓴ ꓗꓹ ꓟ ꓚꓴ ꓗꓪ ꓬꓳ ꓐꓽ ꓓꓰ ꓢꓲ ꓔꓶ ꓚꓴ ꓔꓯ ꓐꓯ ꓟꓴ ꓗꓹ ꓩꓴ ꓡ ꓥꓳ꓿ ꓬꓳ ꓐꓽ ꓓꓰ ꓗꓪ ꓬꓲ ꓜꓲ ꓟꓳꓻ ꓟꓳꓻ ꓱ ꓱ ꓗꓪ ꓡꓳ ꓢꓲ ꓮ ꓟꓬꓹ ꓙꓰ ꓙꓳˍ ꓡꓳ꓿ ꓬꓲ ꓜꓲ ꓟꓳꓻ ꓟ ꓬꓲ ꓜꓲ ꓟꓽ ꓟꓳꓻ ꓟꓽ ꓱ ꓟ ꓬꓲ ꓞꓲ ꓱ ꓟ ꓐꓰ ꓬꓲ ꓢꓲ ꓗꓪ ꓬꓲ ꓚꓴ ꓙꓳˍ ꓟ ꓬꓲ ꓢꓲ ꓬꓲ ꓡꓱ ꓡꓱ ꓗꓹ ꓟ ꓬꓲ ꓢꓲ ꓗꓪ ꓬꓲ ꓞꓳ ꓙꓳˍ ꓟ ꓬꓲ ꓢꓲ ꓠꓲꓹ ꓛꓬ ꓟ ꓬꓲ ꓢꓲ ꓫꓵꓽ ꓫꓵꓽ ꓐꓯ ꓢꓲ ꓮ ꓟꓬꓹ ꓙꓰ ꓙꓳˍ ꓟ ꓥꓳ꓿ ꓕꓲ ꓗꓹ ꓕꓲ ꓟ ꓠꓬ ꓮ-ꓫꓬ ꓬꓳ ꓐꓽ ꓓꓰ ꓐꓰ ꓮ-ꓟꓷ-ꓣꓲ-ꓗꓷ ꓬꓳ ꓐꓽ ꓓꓰ ꓐꓯ ꓢꓲ ꓠꓬꓲ ꓙꓰ ꓙꓳˍ ꓟ ꓥꓳ꓿ ꓕꓱ ꓠꓬꓲ ꓙꓰ ꓗꓪ ꓬꓲ-ꓢꓷ-ꓡꓰ ꓓꓴ ꓠꓬ ꓮ-ꓫꓬ ꓬꓳ ꓐꓽ ꓓꓰ ꓠꓬ ꓬꓲ ꓢꓲ ꓗꓪ ꓬꓲ ꓟꓬꓱ ꓣꓱꓽ ꓟ ꓡꓰ ꓟ ꓞꓲ ꓬꓲ ꓚꓱꓹ ꓟꓲ ꓙꓳˍ ꓡꓳ꓿ ꓬꓲ ꓢꓲ ꓟꓲ ꓮ ꓟꓬꓹ ꓟ ꓓꓴ 125 ꓢꓲ ꓗꓪ ꓛꓲ ꓡꓰ ꓓꓴˍ ꓡꓳ꓿ ꓮ-ꓟꓷ-ꓣꓲ-ꓗꓷ ꓬꓳ ꓐꓽ ꓓꓰ ꓢꓲ ꓠꓬ ꓬꓲ ꓢꓲ ꓗꓪ ꓬꓲ ꓚꓱꓹ ꓟꓽ ꓙꓳ꓾ ꓬꓲ ꓟꓯꓼ ꓟꓲ ꓟꓽ ꓙꓳ꓾ ꓬꓲ ꓢꓲ ꓠꓬ ꓫꓵꓽ ꓫꓵꓽ ꓡꓰ ꓗꓹ ꓢꓲ 140 ꓢꓲ ꓞꓲ ꓓꓴˍ ꓡꓳ꓿ ꓬꓳ ꓐꓽ ꓓꓰ ꓠꓬ ꓟꓵꓽ ꓞꓲ ꓩꓲ ꓞꓲ ꓮꓸ ꓔꓲꓸ ꓤ ꓡꓰ ꓙꓳˍ ꓟ ꓟꓵꓽ ꓗꓪ ꓟꓲ ꓔꓶ ꓒꓵꓽ ꓡ ꓔ ꓡꓳ꓿ ꓟꓲ ꓛꓬ ꓠꓬꓲꓸ ꓠꓯꓸ ꓟꓽ ꓗꓳꓹ ꓟ ꓟꓵꓽ ꓗꓪ ꓪ ꓝꓲ ꓔꓶ ꓒꓵꓽ ꓡ ꓢ ꓡꓳ꓿ ꓦꓲ ꓘꓴꓽ ꓗꓪ ꓙꓽ ꓓꓴ ꓐꓱ ꓖꓶ ꓡꓰ ꓟꓽ ꓥ ꓥ ꓶꓸ ꓡꓰ ꓬꓲ ꓓꓴ ꓐꓱ ꓖꓶ ꓔꓶˍ ꓠꓬ ꓬꓲ ꓟꓲ ꓗꓪ 40 ꓟꓵꓽ ꓛꓵ ꓮ ꓟꓬꓹ ꓧꓳꓽ ꓖꓶ ꓠꓯꓹ ꓥ꓿ ꓬꓳ ꓐꓽ ꓓꓰ ꓢꓲ ꓠꓬ ꓞꓹ ꓟ ꓡꓱꓻ ꓟ ꓟꓵꓽ ꓘꓳꓼ ꓔꓯ ꓧꓳꓽˍ ꓟ ꓢꓲ ꓢꓲ ꓥ ꓢꓲ ꓟꓵꓽ ꓘꓳꓼ ꓙꓲˍ ꓠꓬ ꓙꓲˍ ꓡꓰ ꓬꓲ ꓢꓲ ꓮ ꓟꓬꓹ ꓓꓴ ꓡ ꓥꓳ꓿ ꓗꓳ ꓡꓱ ꓥ ꓟꓲ ꓬꓲ ꓢꓲ ꓟꓽ ꓟꓳꓼ ꓡꓰ ꓕꓯ ꓡꓰ ꓧꓹ ꓫ ꓠꓯꓹ ꓡꓳ꓿ ꓙꓲˍ ꓟ ꓟꓵꓽ ꓘꓳꓼ ꓐꓰ ꓙꓽ ꓢꓯꓼ ꓟꓬꓽ ꓟ ꓗꓪ ꓠꓬ ꓔꓶ ꓢ ꓡꓳ꓿ ꓞꓹ ꓢꓯꓼ 20 ꓓꓲ ꓖꓶ ꓡꓰ ꓢꓲ ꓓꓲ ꓖꓶ ꓡꓰ ꓠꓯꓸ ꓘꓪ ꓗꓪ ꓬꓲ ꓫꓵꓸ ꓠꓬ ꓬꓲ ꓜꓲ ꓣꓱꓽ ꓡ ꓟ ꓘꓴ꓿ ꓕꓲ ꓲ ꓗ ꓗꓪ ꓬꓳ ꓐꓽ ꓓꓰ ꓫꓵꓸ 5 ꓗꓲ ꓡꓳ ꓖꓶ ꓐꓰ 10 ꓗꓲ ꓡꓳ ꓖꓶ ꓗꓪ ꓞꓲ ꓣꓱꓽ ꓞꓹ ꓡꓳ꓿ ꓬꓳ ꓐꓽ ꓓꓰ ꓕꓲ ꓲ ꓗ ꓔꓶ ꓒꓵꓽ ꓡ ꓠꓹ ꓟ ꓐꓱ ꓶ ꓮ ꓠꓬꓲ ꓛꓲ 10 ꓔꓯ ꓬꓴ-ꓣꓲ-ꓬ 40 224 ꓑꓮꓳ꓾ ꓔꓲ ꓢꓴ ꓒ 112 ꓑꓮꓳ ꓣꓱꓽ ꓞꓹ ꓡꓳ꓿ ꓟꓽ ꓔꓶ ꓧꓶꓸ ꓕꓯ ꓬꓴ-ꓣꓲ-ꓬ 40 112 ꓑꓮꓳ ꓐꓰ ꓠꓱꓸ ꓐꓯ 40 ꓔꓯ ꓧꓳꓽ ꓖꓶ ꓗꓷ ꓢꓲ ꓔꓶ ꓗꓷ ꓗꓸ ꓠꓯ ꓜꓰꓽ ꓓꓻ ꓟ ꓬꓴ-ꓣꓲ-ꓬ 112 ꓑꓮꓳ ꓔꓯ ꓧꓳꓽ ꓖꓶ ꓠꓯꓹ ꓟ ꓥ ꓡꓳ꓿ ꓔꓶ ꓗꓷ ꓗꓸ ꓠꓯ ꓬꓴ-ꓣꓲ-ꓬ 40 ꓧꓪ ꓕꓯ 40 112 ꓑꓮꓳ ꓕꓯ ꓢꓲ ꓟꓬꓽ ꓡꓰ ꓠꓬ ꓬꓲ ꓢꓶꓽ ꓬꓲ ꓪꓰ ꓠꓯꓼ ꓠꓯꓼ ꓟꓽ ꓓꓳ ꓡ꓿ ꓬꓲ ꓟꓲ ꓫꓬꓹ ꓔꓯ ꓮꓸ ꓠꓬꓲ ꓛꓲ ꓧꓳꓽ ꓗꓷ ꓝꓮꓲ ꓠꓬ ꓬꓲ ꓟꓲ ꓔꓯ ꓬꓲ ꓚꓴ ꓫꓬꓹ ꓬꓲ ꓜꓲ ꓤ ꓤ ꓔꓯ ꓔꓶˍ ꓠꓬ ꓕꓲ ꓚ ꓐꓰ ꓕꓲ ꓚ ꓢ ꓐꓰ ꓗꓷ ꓶ ꓠꓽ ꓫꓬꓹ ꓢꓲ ꓠꓬꓲ ꓕꓲ ꓜꓲ ꓐꓰ ꓕꓲ ꓜꓲ ꓠꓬꓲ ꓗꓳꓸ ꓚ ꓗꓪ ꓕꓲ ꓐꓰ ꓗꓷ ꓶ ꓢꓲ ꓔꓶ ꓠꓯꓹ ꓡꓳ꓿ ꓬꓲ ꓜꓲ ꓓꓽ ꓟ ꓚꓳ ꓔꓶꓸˍ ꓠꓬ ꓢ ꓐꓰ ꓗꓶꓸ ꓶˍ ꓟ ꓬꓲ ꓙꓱ ꓕꓲ ꓚ ꓕꓲ ꓚ ꓗꓪ ꓕꓲ ꓝꓲ ꓐꓰ ꓕꓲ ꓝꓲ ꓠꓬꓲ ꓐꓰ ꓗꓶꓸ ꓶ ꓢꓲ ꓔꓶ ꓖꓶ ꓠꓯꓹ ꓡꓳ꓿ ꓞꓹ ꓝꓲ ꓓꓵꓽ ꓡ ꓟ ꓗꓪ ꓔꓶꓸˍ ꓟ ꓐꓰ ꓟꓶ ꓦ ꓦ ꓝꓲ ꓓꓵꓽ ꓡ ꓟ ꓗꓪ ꓔꓶꓸˍ ꓟ ꓬꓲ ꓜꓲ ꓐꓴ ꓡ ꓟ ꓟꓽ ꓫꓱ ꓡꓯ ꓘꓳ꓿ ꓞꓹ ꓝꓲ ꓡꓱ ꓝꓲ ꓕꓯ ꓔꓶꓸˍ ꓠꓬ ꓬꓲ ꓜꓲ ꓟꓽ ꓪꓴꓽ ꓡ ꓢ ꓟ ꓪꓴꓸ ꓠꓬꓲ ꓬꓲ ꓜꓲ ꓕꓲ ꓜꓲ ꓡꓰ ꓕꓲ ꓜꓲ ꓔꓲ ꓠꓶ ꓠꓶ ꓡꓰ ꓔꓶ ꓖꓶ ꓠꓯꓹ ꓡꓳ꓿ ꓬꓳ ꓐꓴ ꓓꓰ ꓬꓲ ꓫꓵ ꓔꓲ ꓟꓽ ꓔꓶ ꓧꓶꓸ ꓕꓯ ꓫꓵꓽ ꓫꓵ ꓞꓲ ꓠꓬꓲ ꓙꓵꓹ ꓞꓲ ꓬꓲꓻ ꓙ ꓗꓪ ꓔꓲ ꓔ ꓖꓶ ꓠꓯꓹ ꓡꓳ꓿ ꓬꓲꓻ ꓙ ꓔꓲ ꓖꓶ ꓕꓯ ꓬꓲꓻ ꓙ ꓮꓽ ꓟꓬꓹ ꓦꓴ ꓞꓲ ꓔꓲ ꓖꓶ ꓠꓯꓹ ꓥ꓿ ꓬꓲ ꓫꓵ ꓔꓲ ꓔꓲ ꓗꓷ ꓢꓲ ꓕꓲ ꓢꓲ ꓗꓪ ꓮ ꓓꓰ ꓡ ꓟ ꓬꓲ ꓫꓵ ꓔꓲ ꓣꓳ ꓦ ꓗꓷ ꓠꓯꓹ ꓡꓳ꓿ ꓬꓳ ꓐꓴ ꓓꓰ ꓔꓲ ꓕꓲ ꓘꓳ ꓡꓱ ꓔꓶ ꓐ ꓡ ꓡꓳ꓿ ꓬꓲ ꓞꓲ ꓗꓪ ꓠꓻ ꓐꓴ ꓓꓰ ꓙꓳ ꓡ ꓗꓪ ꓟ ꓑꓶ ꓓꓴ ꓬꓲ ꓟꓲ ꓔꓯ ꓮ ꓕꓯ ꓟꓲ ꓫꓬꓼ ꓡꓰ ꓖꓶ ꓠ ꓗꓹ ꓡꓳ꓿ ꓬꓳ ꓐꓴ ꓓꓰ ꓔꓶ ꓕꓯ ꓟꓳꓼ ꓟꓽ ꓣꓱ ꓡ ꓠꓹ ꓟ ꓐꓰ ꓬꓲꓻ ꓙ ꓢꓯꓼ ꓟꓶ ꓠꓹ ꓟ ꓣꓱ ꓙꓰˍ ꓡꓳ꓿ ꓟꓶ ꓞꓹ ꓮ ꓘꓶ ꓞꓹ ꓠꓬ ꓬꓲꓻ ꓙ ꓦꓴ ꓖꓶ ꓠꓯꓹ ꓡꓳ꓿ ꓬꓳ ꓐꓴ ꓓꓰ ꓠꓬ ꓬꓲꓻ ꓙ ꓟꓽ ꓟꓶ ꓟ ꓗꓪ ꓔꓶ ꓒꓵꓽ ꓡ ꓥ ꓟꓲ ꓬꓲꓻ ꓙ ꓢꓯꓼ ꓙꓳˍ ꓟ ꓗꓪ ꓔꓶ ꓔ ꓠꓬ ꓬꓲ ꓢꓶ ꓮꓽ ꓟꓬꓹ ꓓꓵꓽ ꓡ ꓥꓳ꓿ ꓬꓲ ꓪꓰ ꓪꓰ ꓢꓲ ꓬꓲ ꓢꓶ ꓒꓵꓽ ꓪꓴꓸ ꓔꓴ ꓡ ꓗꓸ ꓠꓯ ꓞꓲ ꓠꓬꓲ ꓚ ꓬꓹ ꓠꓬ ꓬꓲ ꓢꓶ ꓟꓳꓽ ꓡꓰ ꓗꓪ ꓡꓳ꓿ ꓗꓳ ꓡꓱ ꓠꓬꓲ ꓬꓲ ꓪꓰ ꓪꓰ ꓢꓲ ꓬꓲ ꓢꓶ ꓒꓵꓽ ꓡ ꓗꓸ ꓠꓯ ꓡꓲ ꓠꓬꓲ ꓗꓪ ꓐꓰ ꓞꓳ ꓠꓬꓲ ꓘꓴꓽ ꓗꓪ ꓠꓬ ꓶꓼ ꓫ ꓓꓻ ꓡꓳ꓿ ꓗꓳ ꓟ ꓪꓴꓸ ꓠꓬꓲ ꓬꓲ ꓪꓰ ꓪꓰ ꓗꓷ ꓢꓲ ꓕꓲ ꓠꓽ ꓚꓳ ꓡ ꓠꓬ ꓬꓲ ꓢꓶ ꓧꓹ ꓓꓻ ꓟ ꓥ ꓡꓳ꓿ ꓟꓵꓽ ꓘꓳꓼ ꓞꓹ ꓟ ꓗꓪ ꓠꓬ ꓬꓲ ꓢꓶ ꓞꓹ ꓞꓹ ꓟꓳꓽ ꓡꓰˍ ꓟ ꓪꓴꓸ ꓠꓬꓲ ꓕꓲ ꓠꓬꓲ ꓕꓲ ꓧꓪ ꓧꓹ ꓠ ꓗꓹ ꓡꓳ꓿ ꓬꓳ ꓐꓴ ꓓꓰ ꓬꓲ ꓟꓲ ꓕꓲ ꓬꓲ ꓗꓹ ꓗꓪ ꓬꓲ ꓢꓶ ꓕꓲ ꓕꓴ ꓕꓴ ꓗꓪ ꓐꓰ ꓢ ꓔꓴ ꓕꓴ ꓞꓲ ꓔꓳ ꓡ ꓡꓳ꓿ ꓧꓹ ꓟ ꓜꓲꓽˍ ꓟ ꓬꓲ ꓫꓵꓸ ꓟꓶ ꓠꓹ ꓟ ꓐꓱ ꓶ ꓬꓲ ꓞꓲ ꓪꓴꓽ ꓢꓲ ꓬꓲ ꓠꓹ ꓟ ꓙꓳ ꓟ ꓐꓲ ꓓꓲ ꓟꓶ ꓓꓶꓽ ꓟ ꓬꓲ ꓞꓲ ꓗꓪ ꓟ ꓮꓽ ꓘꓶꓸ ꓟꓳꓽˍ ꓟ ꓟꓲꓸˍ ꓟ ꓬꓲ ꓢꓶ ꓔꓯ ꓢꓲ ꓣꓳ ꓗꓷ ꓑꓶꓽ ꓓꓲ ꓙꓽ ꓔ ꓟ ꓑꓶꓽ ꓓꓲ ꓓꓶꓽ ꓔ ꓟ ꓬꓲ ꓢꓶ ꓬꓲ ꓫꓵꓸ ꓔꓯ ꓣꓳ ꓦ ꓗꓷ ꓟꓽ ꓥ ꓠꓬ ꓬꓲ ꓫꓵꓸ ꓗꓪ ꓑꓶꓽ ꓓꓲ ꓙꓳˍ ꓠꓬ ꓬꓲ ꓫꓵꓸ ꓢ ꓕꓯ ꓠꓱꓸ ꓐꓯꓼ ꓬꓲ ꓫꓵꓸ ꓢꓶ ꓑꓮꓲ ꓟꓲ ꓑꓶꓽ ꓓꓲ ꓓꓶꓽ ꓗꓪ ꓟ ꓪꓴꓸ ꓠꓬꓲ ꓥ ꓡꓳ꓿ ꓮꓽ ꓟꓶ ꓐꓯ ꓟꓴ ꓗꓷ ꓗꓷ ꓟ ꓠꓬ ꓔꓶ ꓫꓵ ꓔꓶ ꓙꓰ ꓔꓶˍ ꓟ ꓚꓳ ꓗꓪ ꓐꓰ ꓬꓳ ꓐꓴ ꓓꓰ ꓔꓶ ꓙꓳ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫ ꓟꓳ ꓪ꓿